RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓮꓽ ꓘꓳ ꓢꓳ ꓟꓶ ꓘꓳ ꓠꓯꓸꓼ ꓗꓪ ꓐꓰ 25 ꓫꓵꓽ ꓠꓽ ꓘꓴ ꓗꓪ ꓓꓴꓽ ꓙꓰ ꓪ꓿ ꓠꓬꓲꓸ ꓠꓬꓲ 9 ꓦ ꓟ 25 ꓠꓬꓲ 2020 ꓠꓬꓲ ꓘꓳ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 16 ꓕꓱ 19 ꓝꓲꓸ ꓗꓪ ꓐꓰ 24 ꓝꓲꓸ ꓗꓪ ꓛꓲ ꓟꓸ ꓢꓲꓽ ꓥꓳ꓿ ꓮ ꓠꓱ ꓕꓯ ꓞꓳ ꓐꓳ ꓕꓲ ꓣꓳ ꓙꓳˍ ꓡꓳ꓿ ꓬꓲ ꓠꓬ ꓠꓲꓹ ꓛꓵˍ ꓟ ꓟꓶˍ ꓐꓰ ꓪꓰ ꓜꓲ ꓟꓴ ꓐꓴ ꓞꓶꓽ ꓖꓪꓽ ꓢꓲ ꓕꓲ ꓠꓬꓲ ꓡꓰ ꓕꓲ ꓠꓬꓲ ꓤ ꓐꓳ ꓓꓳ ꓐꓳ ꓢꓲ ꓤ ꓢ ꓔꓬ ꓢꓲˍ ꓡꓳ꓿ ꓝꓮꓲ ꓕꓲ ꓗꓳꓸ ꓕꓲ ꓓꓵꓽ ꓐꓶꓻ ꓠ ꓝꓲꓸ ꓓꓰꓽˍ ꓟ ꓡ ꓜꓲ ꓣꓴ ꓟꓲ ꓔ ꓟ ꓤ ꓓꓲꓽ ꓢꓴ ꓕꓲ ꓣꓳ ꓔꓯ ꓞꓳ ꓐꓳ ꓖꓳ ꓕꓲ ꓣꓳ ꓗꓹ ꓘꓶꓽ ꓓꓴꓽ ꓗꓪ ꓧꓳꓽ ꓔ ꓢꓲ ꓖꓳ ꓗꓪ ꓓꓳꓽ ꓞꓹ ꓝꓲˍ ꓡꓳ꓿ ꓖꓳ ꓡꓱ ꓢꓲ ꓬꓲ ꓠꓬ ꓞꓳ ꓐꓳ ꓢ ꓡ ꓗꓪ ꓐꓰ ꓢꓰꓻ ꓡ ꓟ ꓤ ꓟꓲꓽ ꓖꓳ ꓤ ꓟꓶ ꓡꓰ ꓝꓲ ꓠꓲꓹ ꓫꓵˍ ꓡꓳ꓿ ꓮꓸ ꓠꓽ ꓟꓲ ꓬꓲ ꓐꓶꓻ ꓠ ꓔꓯ ꓡꓶꓼ ꓡ ꓡꓳ꓿ ꓖꓳ ꓗꓸ ꓠꓯ ꓤ ꓓꓲꓽ ꓢꓴ ꓖꓳ ꓕꓲ ꓣꓳ ꓫꓵꓻ ꓠꓬ ꓟꓴꓽ ꓗꓪ ꓝꓲ ꓓꓴ ꓐꓴ ꓡꓰ ꓬꓲ ꓔꓯ ꓮ-ꓐ-ꓡ-ꓦ ꓔꓬ ꓗꓪ ꓧꓳꓽ ꓛꓲ ꓬꓰˍ ꓡꓳ꓿ ꓞꓳ ꓐꓳˍ ꓟꓲ ꓫꓵꓻ ꓢꓲ ꓔꓴ ꓗꓷꓳ꓿ ꓬꓲ ꓠꓬ ꓟꓸ ꓟꓲ ꓟꓴꓽ ꓮꓽ ꓘꓶꓸ ꓫꓸ ꓙꓵˍ ꓟ ꓗꓪ ꓔꓬ ꓢꓲ ꓡꓳꓸ ꓠꓬꓲˍ ꓠꓬ ꓶꓽ ꓤ ꓗꓪ ꓡ ꓜꓲ ꓣꓳˍ ꓐꓰ ꓮ-ꓐ-ꓡ-ꓦ ꓔꓯ ꓟꓳꓻˍ ꓡꓳ꓿ ꓬꓲ ꓠꓬ ꓘꓴ ꓢꓲ ꓒꓴꓽ ꓒ ꓮ-ꓐ-ꓡ-ꓦꓳ ꓥꓪ ꓔꓯ ꓫꓱꓸ ꓤ ꓡꓯ ꓡ ꓜꓲ ꓣꓳ ꓬꓲ ꓡꓯꓼ ꓠꓬꓲ ꓪꓴꓸ ꓓꓴ ꓠꓬ ꓬꓲꓻ ꓙꓬ ꓗꓪ ꓔꓲꓹ ꓢꓲ ꓥꓪ ꓡ ꓛꓶꓻ ꓗꓪ ꓠꓱ ꓖꓶ ꓡ ꓝꓲ꓿ ꓥꓪ ꓠꓬ ꓮꓸ ꓔꓳꓸ ꓡ ꓡꓱ ꓕꓱ ꓟ ꓗꓪ ꓫꓸ ꓙꓵ ꓠꓬꓲ ꓟꓽ ꓓꓻꓳ ꓐꓯˍ ꓡꓳ꓿ ꓮꓽ ꓟꓶ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓣꓳ ꓐꓴ ꓡꓳꓸ ꓟꓳꓻ ꓗꓷˍ ꓕꓯ ꓢꓲ ꓒꓽ ꓬꓰ-ꓢꓴ ꓙꓲ-ꓢꓴ ꓠꓬ ꓣꓳ ꓔꓯ ꓞꓳ ꓐꓳ ꓕꓲ ꓣꓳˍ ꓐꓰ ꓡ ꓜꓲ ꓣꓳ ꓟꓸ ꓟꓲ ꓔꓯ ꓐꓯ ꓟꓸ ꓖꓶ ꓡ ꓟ ꓥ ꓡꓳ꓿ ꓞꓳ ꓐꓳ ꓠꓬ ꓕꓲ ꓠꓬꓲ ꓡꓰ ꓕꓲ ꓠꓬꓲ ꓤ ꓠꓬꓲ ꓓꓳ ꓠꓬꓲ ꓢꓲ ꓠꓬꓲ ꓦꓬꓼ ꓠꓬꓲ ꓗꓳꓸ ꓔꓬ ꓟ ꓔꓯ ꓡꓳꓸ ꓟꓳꓻ ꓪ ꓓꓽ ꓟ ꓥ ꓡꓳ꓿ ꓡ ꓜꓲ ꓣꓳ ꓠꓬ ꓕꓲ ꓗꓳꓸ ꓓꓵꓽ ꓗꓪ ꓐꓶ ꓠ ꓓꓰꓽˍ ꓠꓬꓲ ꓬꓲ ꓠꓬ ꓤ ꓤ ꓠꓹ ꓟ ꓟꓲ ꓤ ꓓꓲꓽ ꓤ ꓢꓴ ꓟꓲ ꓥ ꓡꓳ꓿ ꓡ ꓜꓲ ꓣꓳ ꓢꓯꓸ ꓔꓬ ꓟ ꓕꓲ ꓜꓶꓻ ꓗꓪ ꓮꓽ ꓘꓶꓹ ꓛꓲ ꓫꓸ ꓔ ꓟ ꓔꓯ ꓡꓳꓸ ꓟꓳꓻ ꓪ ꓓꓽ ꓟ ꓥ ꓡꓳ꓿ ꓖꓳ ꓡꓱ ꓥ ꓟꓲ ꓬꓲ ꓠꓬꓲ ꓪꓽ ꓫꓵꓻˍ ꓕꓯ ꓡ ꓜꓲ ꓣꓳ ꓠꓬ ꓟꓴꓽ ꓗꓪ ꓕꓯꓽ ꓢꓲ ꓗꓪ ꓛꓲ ꓡꓰ ꓢꓲ ꓠꓬꓲ ꓞꓳ ꓐꓳ ꓠꓬ ꓛꓬꓼ ꓟꓴꓽ ꓮꓸ ꓔꓳꓸ ꓗꓪ ꓞꓰꓻ ꓡꓰˍ ꓟ ꓔꓯ ꓡꓳꓸ ꓟꓳꓻ ꓪ ꓓꓽ ꓟ ꓥ ꓡꓳ꓿ ꓕꓱ ꓡꓱ ꓐꓰ ꓢꓲ ꓒꓽ ꓬꓰ-ꓢꓴ ꓙꓲ-ꓢꓴ ꓡꓰ ꓐꓯ ꓠꓲꓹ ꓫꓵˍ ꓟ ꓠꓬ ꓟꓲ ꓠꓯ ꓗꓪ ꓘꓳ ꓣꓴ ꓟꓶˍ ꓟ ꓶꓼ ꓤ ꓫꓱꓸ ꓤ ꓠꓬ ꓚꓲ ꓛꓬ ꓕꓲ ꓣꓳ ꓐꓱ ꓶˍ ꓡꓰ ꓟꓽ ꓣꓱꓽ ꓢꓲ ꓠꓬꓲ ꓡ ꓞꓳ ꓮꓽ ꓟꓬꓹ ꓐꓱ ꓶ ꓣꓱꓽ ꓠꓹ ꓟ ꓟꓸ ꓖꓶ ꓡ ꓟ ꓥ ꓡꓳ꓿ ꓢꓲꓽ ꓫꓬ ꓕꓳ ꓶ ꓗꓪ ꓞꓳ ꓐꓳ ꓠꓬ ꓕꓲ ꓠꓬꓲ ꓡꓰ ꓕꓲ ꓠꓬꓲ ꓤ ꓠꓬꓲ ꓓꓳ ꓠꓬꓲ ꓦꓬꓼ ꓠꓬꓲ ꓗꓳꓸ ꓠꓬꓲ ꓢꓲ ꓠꓬꓲ ꓡ-ꓜ-ꓣꓴ ꓔꓯ ꓙ ꓖꓶ ꓤ ꓠꓹ ꓟ ꓬꓰ ꓠꓲꓹ ꓟꓽ ꓫꓵ꓿ ꓕꓱ ꓡꓱ ꓐꓰ ꓛꓬꓽ ꓟꓴꓽ ꓗꓪ ꓞꓰꓻ ꓡꓰˍ ꓟ ꓞꓳ ꓐꓳ ꓠꓬ ꓟꓲ ꓠꓯ ꓗꓪ ꓞꓳ ꓙꓳ ꓢꓯꓸ ꓔꓬ ꓟ ꓙꓵꓹ ꓕꓯ ꓥꓳꓽ ꓡꓰˍ ꓟ ꓛꓬꓻ ꓡꓰˍ ꓟ ꓝꓴꓲ ꓔꓯ ꓟꓲ ꓠꓯ ꓗꓪ ꓔꓬ ꓢꓴ ꓬꓲ ꓪꓽ ꓛꓳꓽ ꓒꓯꓹ ꓐꓴ ꓔꓯ ꓐꓯ ꓟꓸ ꓖꓶ ꓓꓴ ꓥꓳ ꓐꓰ ꓐꓯˍ ꓟꓲ ꓢꓲ ꓒꓽ ꓬꓰ-ꓢꓴ ꓙꓲ-ꓢꓴ ꓠꓬ ꓮ-ꓐ-ꓡ-ꓦ ꓐꓰ ꓟꓷꓽ ꓠꓷꓹ ꓝꓸ ꓢꓴ ꓐꓴ ꓐꓯ ꓘꓶꓽ ꓐꓯ ꓙꓽ ꓥ ꓟꓲ ꓟꓽ ꓠ ꓡꓳ ꓐꓰ ꓐꓯ ꓗꓷ ꓟ ꓥ ꓡꓳ꓿ ꓕꓱ ꓡꓱ ꓐꓰ ꓢꓲ ꓒꓽ ꓬꓰ-ꓢꓴ ꓙꓲ-ꓢꓴ ꓡꓰ ꓣꓳ ꓔꓯ ꓐꓯ ꓟꓸ ꓖꓶ ꓡ ꓟ ꓠꓬ ꓣꓳ ꓘꓳ ꓣꓴ ꓟꓶˍ ꓟ ꓶꓼ ꓤ ꓫꓱꓹ ꓤ ꓔꓯ ꓣꓳ ꓕꓲ ꓣꓳ ꓔꓯ ꓐꓱ ꓶˍ ꓡꓰ ꓟꓽ ꓣꓱꓽ ꓢꓲ ꓠꓬꓲ ꓟꓲ ꓠꓯ ꓕꓯꓽ ꓢꓲ ꓗꓪ ꓣꓱꓽ ꓞ ꓔꓬ ꓢꓴ ꓐꓴˍ ꓐꓰ ꓤ ꓓꓴ ꓓꓳ ꓓꓴˍ ꓐꓰ ꓫꓸ ꓢꓴ ꓟꓶꓽ ꓢꓴ ꓔꓯ ꓬꓰ ꓙ ꓔꓳꓹ ꓙ ꓠꓹ ꓟ ꓠꓴ ꓠꓲꓹ ꓗꓪ ꓐꓰ ꓣꓱꓽ ꓙ ꓔꓳꓹ ꓙ ꓠꓹ ꓟ ꓐꓰ ꓣꓳ ꓔꓯ ꓟꓸ ꓖꓶ ꓡ ꓟ ꓥ ꓡꓳ꓿ ꓕꓱ ꓡꓱ ꓐꓰ ꓣꓳ ꓬꓰˍ ꓠꓬ ꓢꓲ ꓒꓽ ꓬꓰ-ꓢꓴ ꓙꓲ-ꓢꓴ ꓡꓰ ꓟꓸ ꓔ ꓟ ꓐꓯ ꓘꓶꓽ ꓔꓯ ꓣꓳ ꓠ ꓡꓳꓹ ꓟ ꓥ ꓡꓳ꓿ ꓣꓳ ꓟꓲ ꓠꓯ ꓗꓪ ꓢꓯꓸ ꓔꓬ ꓟ ꓙꓵꓹ ꓗꓪ ꓣꓳ ꓮ ꓡꓲ ꓞꓳ ꓫꓱꓽ ꓔꓬ ꓡ ꓢꓲ ꓒꓽ ꓬꓰ-ꓢꓴ ꓙꓲ-ꓢꓴ ꓡꓰ ꓟꓸ ꓔ ꓟ ꓐꓯ ꓘꓶꓽ ꓔꓯ ꓣꓳ ꓠ ꓡꓳꓹ ꓗꓷˍ ꓡ ꓣꓳ ꓬꓰ ꓗꓷ ꓟ ꓔꓯ ꓓꓴꓽ ꓙꓽ ꓠꓬꓲ ꓢꓲ ꓠꓬꓲ ꓟꓲ ꓠꓯ ꓗꓪ ꓞꓳ ꓙꓳ ꓢꓯꓸ ꓔꓬ ꓟ ꓙꓵꓹ ꓗꓪ ꓢꓲ ꓒꓽ ꓬꓰ-ꓢꓴ ꓙꓲ-ꓢꓴ ꓡꓰ ꓐꓯ ꓔ ꓟ ꓐꓯ ꓘꓶꓽ ꓔꓯ ꓠ ꓡꓳꓹ ꓢꓲ ꓠꓬꓲ ꓣꓳ ꓕꓲ ꓠꓬꓲ ꓡꓰ ꓕꓲ ꓠꓬꓲ ꓢꓯꓼ ꓕꓴ ꓢꓲ ꓠꓬꓲ ꓞꓳ ꓫꓱꓽ ꓓꓴ ꓬꓲꓼ ꓡꓯ ꓪꓴ-ꓢ ꓡꓰ ꓮꓽ ꓙꓵ ꓢꓴ ꓔꓯ ꓶꓼ ꓥꓳ ꓙꓱ ꓖꓶ ꓝꓲ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿